ꓠꓲꓹ ꓠꓵˍ ꓟ ꓣꓳ ꓡꓲ-ꓢꓴ ꓬꓲꓼ ꓤ ꓠꓬꓲ ꓤ ꓐꓴ ꓔꓯ ꓧꓪꓸ ꓧꓪ ꓐꓯ ꓢꓲ ꓠꓲꓹ ꓪꓴ-ꓢ ꓐꓯ ꓘꓶꓽ ꓗꓪ ꓐꓰ ꓕꓽ ꓗꓶꓸ ꓐꓯˍ ꓟ ꓔꓶ ꓙꓰꓽ ꓗꓪ ꓐꓰ ꓢꓯꓸ ꓕꓲ ꓧꓪꓹ ꓦ ꓗꓪ ꓬꓲꓼ ꓠꓬꓲꓸ ꓢꓯꓼ ꓖꓶ ꓠꓲꓹ ꓫꓵˍ ꓡꓳ꓿ ꓗꓶꓸˍ ꓟ ꓕꓱ ꓟ ꓠꓬ ꓪꓴ-ꓢ ꓟꓽ ꓠꓱ꓿ ꓬꓳ-ꓦ ꯊꓳ ꓶ 8 ꓕꓱ 44 ꓝꓲꓸ ꓗꓪ ꓗꓶꓸ ꓢꓴ ꓮꓽ ꓐꓽ ꓠꓬ ꓠꓲꓽ ꓪ ꓔꓲ ꓢ-ꓓꓯ ꓥ ꓡꓳ ꓐꓰ ꓐꓯ ꓔ ꓡꓳ꓿ ꓖꓳ ꓟ ꓑꓳꓸ ꓔꓴ ꓠꓬꓲꓸ ꓠꓬꓲ ꓣꓳ ꓠꓬ ꓗꓶꓸ ꓔꓬ ꓡꓳ ꓐꓰ ꓐꓯ ꓕꓯ ꓠꓬ ꓣꓳ ꓐꓹ ꓐ ꓠꓬ ꓠꓲꓽ ꓪ ꓔꓲ ꓢ-ꓓꓯ ꓥ ꓡꓳ꓿ ꓪꓴ-ꓢ ꓟꓽ ꓥ꓾ ꓪꓴ-ꓢ ꓠꓬ ꓟꓽ ꓗꓶꓸ꓾ ꓐꓹ ꓐ ꓪꓴ-ꓢ ꓠꓬ ꓟꓽ ꓗꓶꓸ꓾ ꓣꓳ ꓪꓴ-ꓢ ꓠꓬ ꓟꓽ ꓗꓶꓸ꓿ ꓖꓳ ꓟ ꓑꓳꓸ ꓔꓴ ꓣꓳ ꓠꓬ ꓗꓶꓸ ꓔꓬ ꓡꓳ ꓐꓰ ꓐꓯ ꓕꓯ ꓠꓬ ꓣꓳ ꓐꓹ ꓐ ꓠꓬ ꓪꓴ-ꓢ ꓟꓽ ꓥ꓾ ꓠꓲꓽ ꓪ ꓔꓲ ꓢ-ꓓꓯ ꓥ ꓡꓳ ꓐꓰ ꓐꓯ ꓟ ꓣꓳ ꓠꓬ ꓧꓪꓸ ꓛꓲ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓕꓲ ꓧꓪꓹ ꓕꓲ ꓧꓪꓹ ꓠꓬ ꓣꓳ ꓔꓯ ꓕꓱ ꓡꓱ ꓗꓶꓸ ꓠꓹ ꓟ ꓐꓱ ꓶ ꓪꓽ ꓕꓴ ꓡ ꓡꓳ꓿ ꓦꓰ ꓠꓴ ꓥ ꓡ ꓟꓽ ꓥ ꓡ ꓐꓯ ꓐꓰ ꓐꓯ ꓡ ꓕꓯ ꓣꓳ ꓥ ꓟꓲ ꓮ ꓡꓲ ꓬꓰ ꓠꓹ ꓟꓽ ꓢꓷꓸ ꓗꓷ ꓬꓰ ꓕꓯ ꓠꓬ ꓕꓱ ꓡꓱ ꓗꓶꓸ ꓩꓴ ꓖꓶˍ ꓟ ꓮꓽ ꓟꓬꓹ ꓙꓳˍ ꓡꓳ꓿ ꓥꓪ ꓥ ꓟꓲ ꓗꓶꓸ ꓩꓴ ꓖꓶˍ ꓟ ꓮꓽ ꓟꓬꓹ ꓙꓳˍ ꓡꓳ꓿ ꓖꓳ ꓡꓱ ꓥ ꓟꓲ ꓟꓸ ꓟꓲ ꓕꓱ ꓟ ꓔꓯ ꓜꓽ ꓜꓲꓼ ꓡ ꓖꓶ ꓗꓸ ꓠꓯꓸ ꓕꓯ ꓥꓪ ꓥ ꓟꓲ ꓮꓽ ꓘꓶꓸ ꓧꓪꓸ ꓛꓲ ꓢꓲ ꓠꓲ ꓪꓴ-ꓢ ꓔꓯ ꓥꓪ ꓟꓷꓽ ꓠꓷꓹ ꓡ ꓛꓲ ꓕꓱ ꓟ ꓔꓯ ꓮ ꓕꓯ ꓥ ꓟꓲ ꓡꓯꓼ ꓙꓱˍ ꓡꓳ꓿ ꓖꓳ ꓟ ꓑꓳꓸ ꓔꓴ ꓪꓴ-ꓢ ꓐꓯ ꓘꓶꓽ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓕꓱ ꓡꓱ ꓗꓶꓸ ꓠꓹ ꓟ ꓐꓱ ꓶ ꓣꓳ ꓔꓯ ꓪꓽ ꓕꓴ ꓡ ꓕꓯ ꓕꓱ ꓡꓱ ꓫꓵꓽ ꓥꓪ ꓔꓯ ꓕꓽ ꓠ ꓠꓬꓲ ꓡꓯ꓾ ꓥꓪ ꓠꓬ ꓕꓱ ꓟ ꓐꓱ ꓶ ꓠꓴ ꓔꓯ ꓟꓽ ꓒꓳꓹ ꓖꓶ ꓐ ꓡ ꓐꓰ ꓐꓯ ꓕꓯ ꓠꓬ ꓟꓽ ꓒꓳꓹ ꓖꓶ ꓐ ꓡ ꓐꓰ ꓐꓯ ꓢꓲ ꓠꓲ ꓕꓱ ꓡꓱ ꓫꓸ ꓕꓱ ꓧꓴ ꓖꓶ ꓣꓳ ꓬꓲ ꓔꓯ ꓕꓱ ꓡꓱ ꓗꓶꓸ ꓩꓴ ꓖꓶˍ ꓟ ꓕꓱ ꓟ ꓠꓬ ꓬꓲ ꓐꓱ ꓶ ꓥ ꓟꓲ ꓟꓽ ꓙꓲ꓾ ꓣꓳ ꓐꓱ ꓶ ꓥ ꓟꓲ ꓟꓽ ꓙꓲ꓿ ꓕꓱ ꓡꓱ ꓕꓲ ꓧꓪꓹ ꓗꓶꓸ ꓗꓷ ꓠꓬ ꓝꓮꓲ ꓕꓲ ꓧꓪꓹ ꓗꓶꓸˍ ꓟ ꓕꓱ ꓟ ꓕꓶꓻ ꓬꓰ ꓠꓹ ꓟ ꓐꓱ ꓶ ꓝꓮꓲ ꓕꓲ ꓧꓪꓹ ꓝꓮꓲ ꓕꓲ ꓧꓪꓹ ꓗꓶꓸ ꓓꓴ ꓕꓱ ꓡꓱ ꓗꓷ ꓬꓰˍ ꓡꓳ꓿ ꓖꓳ ꓟ ꓑꓳꓸ ꓔꓴ ꓗꓶꓸˍ ꓟ ꓕꓱ ꓟ ꓗꓪ ꓐꓰ ꓠꓲꓽ ꓪ ꓔꓲ ꓢ-ꓓꓯ ꓣꓳ ꓘꓴꓽ ꓠꓯꓸ ꓗꓪ ꓓꓵꓽ ꓡ ꓟ ꓘꓹ ꓘꓶꓽ ꓕ ꓒꓴ ꓖꓶ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓮ-ꓐ-ꓡ-ꓦ ꓕꓱ ꓟ ꓠꓬ ꓗꓶꓸˍ ꓡꓳ꓿ ꓬꓲ ꓦꓲ ꓢꓲ ꓟ ꓕꓱ ꓟ ꓔꓯ ꓬꓲ ꓦꓲ ꓢꓲ ꓟ ꓐꓰ ꓟꓽ ꓐꓯ ꓑꓶꓸ ꓪ ꓔꓲ ꓡꓰ ꓬꓲ ꓔꓯ ꓢꓷꓼ ꓡ ꓟ ꓔꓯ ꓙꓳ ꓟ ꓑꓳꓸ ꓔꓴ ꓬꓲ ꓗꓶꓸ ꓩꓴ ꓖꓶˍ ꓡꓳ꓿ ꓪꓴ-ꓢ ꓥꓪ ꓑꓳꓸ ꓛꓬ ꓗꓪ ꓔꓬ ꓡꓳ꓿ ꓥꓪ ꓟꓽ ꓗꓶꓸ ꓐꓰ ꓐꓯ ꓢꓲ ꓬꓲ ꓔꓱꓹ ꓔꓱꓹ ꓙꓵꓻ ꓠꓲꓹ ꓗꓪ ꓐꓰ ꓟꓽ ꓦꓲ ꓐ ꓡ ꓟ ꓑꓳꓸ ꓔꓴ ꓬꓲ ꓮ ꓐꓲ ꓬꓲ-ꓢ ꓦꓬꓼ ꓠꓬꓲ ꓛꓲ ꓡ ꓕꓯ ꓬꓲ ꓮ ꓐꓲ ꓬꓲ-ꓢ ꓥ ꓟꓲ ꓬꓲ ꓐꓹ ꓐ ꓡꓰ ꓐꓰ ꓝꓮꓲ ꓕꓲ ꓪꓺꓼ ꓞꓳ ꓗꓶꓸ ꓗꓷ ꓡ ꓡꓳ꓿ ꓬꓲ ꓦꓲ ꓢꓲ ꓟ ꓔꓯ ꓦꓲ ꓢꓲ ꓟ ꓐꓰ ꓟꓽ ꓐꓯ ꓑꓶꓸ ꓕꓱ ꓡꓱ ꓞꓳ ꓗꓶꓸ ꓞꓲꓼ ꓤ ꓡꓯꓹ ꓤ ꓗꓷ ꓡ ꓡꓳ꓿ ꓖꓳ ꓗꓸ ꓠꓯꓸ ꓕꓯ ꓬꓲ ꓮ ꓐꓲ ꓬ-ꓗꓴ꓾ ꓬ-ꓗꓴ ꓕꓯ ꓟ ꓠꓬ ꓬꓲ ꓟꓲ ꓬꓲ ꓡꓲꓽ ꓢꓲ ꓠꓬ ꓞꓳ ꓗꓶꓸ ꓐꓰ ꓐꓯˍ ꓟ ꓬꓲ ꓡꓲꓽ ꓢꓲ ꓥ ꓡꓳ꓿ ꓖꓳ ꓟ ꓑꓳꓸ ꓔꓴ ꓮ-ꓐ-ꓡ-ꓦ ꓕꓱ ꓡꓱ ꓗꓶꓸ ꓩꓴ ꓖꓶˍ ꓟ ꓗꓪ ꓐꓰ ꓬꓲ ꓞꓲꓼ ꓤ ꓡꓯꓹ ꓤ ꓠꓬ ꓕꓲ ꓚꓸ ꓕꓲ ꓚꓸ ꓗꓶꓸˍ ꓟ ꓠꓬ ꓬ-ꓗꓴ ꓞꓲꓼ ꓤ ꓬ-ꓗꓴ ꓕꓲ ꓚꓸ ꓛꓲ ꓡ ꓕꓯ ꓠꓬ ꓞꓳ ꓗꓶꓸ ꓒ ꓐꓰ ꓐꓯˍ ꓟ ꓟꓲ ꓫꓸ ꓙꓳ ꓡ ꓡꓳ꓿ ꓖꓳ ꓟ ꓑꓳꓸ ꓔꓴ ꓬ-ꓗꓴ ꓕꓱ ꓟ ꓠꓬ ꓬꓲ ꓕꓲ ꓜꓲ ꓗꓪ ꓕꓱ ꓡꓱ ꓫꓵꓽ ꓞꓳ ꓗꓶꓸ ꓗꓪ ꓐꓰ ꓶꓼ ꓫ ꓪˍ ꓟ ꓕꓱ ꓟ ꓠꓬ ꓮ ꓘꓶ ꓛꓲ ꓪꓴꓽ ꓧꓶ ꓓꓴ ꓙꓳˍ ꓡꓳ꓿ ꓬꓲ ꓬꓲꓹ ꓬꓲꓼ ꓠꓲ ꓬꓲ ꓛꓴꓽ ꓙꓴ ꓓꓴ ꓗꓷ ꓬꓰˍ ꓡꓳ꓿ ꓬꓲ ꓠꓲꓹ ꓟ ꓗꓪ ꓟꓽ ꓗꓹ ꓛꓲ꓿ ꓮ ꓘꓶ ꓛꓲ ꓟꓲ ꓠꓯ ꓗꓪ ꓒꓴ ꓫꓴ ꓶꓼ ꓛꓳˍ ꓥ ꓟꓲ ꓬꓲ ꓠꓲꓹ ꓟ ꓗꓪ ꓟꓽ ꓗꓹ ꓛꓲ ꓖꓳ ꓟ ꓑꓳꓸ ꓓꓴ ꓬꓲ ꓠꓬ ꓕꓲ ꓦꓬꓼ ꓡꓰ ꓐꓹ ꓐ ꓪꓴ-ꓢ ꓠꓲ ꓬꓲ ꓠꓬ ꓦꓯꓼ ꓔꓱ ꓫꓱ ꓗ ꓶꓸ ꓡꓯꓽ ꓘꓳ ꓢꓲ ꓠꓲ ꓐꓹ ꓐ ꓪꓴ-ꓢ ꓠꓴ ꓥꓪ ꓔꓯ ꓶꓻ ꓥꓳ ꓟ ꓙꓱꓽ ꓖꓶˍ ꓕꓯ ꓠꓬ ꓠꓴ ꓔꓯ ꓥꓪ ꓟꓽ ꓧꓴ ꓖꓶ ꓐꓰ ꓐꓯ ꓢꓲ ꓠꓲ ꓬꓲ ꓠꓬ ꓪꓴ-ꓢ ꓠꓲ ꓶꓸ ꓡꓯꓽ ꓘꓳˍ ꓡꓳ꓿ ꓕꓱ ꓡꓱ ꓶꓸ ꓡꓯꓽ ꓘꓳ ꓢꓲ ꓠꓲ ꓪꓴ-ꓢ ꓡꓰ ꓬꓲ ꓔꓯ ꓶꓻ ꓥꓳ ꓙꓱꓽ ꓖꓶˍ ꓡꓳ꓿ ꓠꓴ ꓟꓲ ꓮ ꓡꓲ ꓐꓰ ꓟꓬꓸ ꓡꓳ ꓐꓰ ꓠ ꓠꓬꓲˍ ꓡꓳ꓿ ꓖꓳ ꓕꓯ ꓠꓬ ꓥꓪ ꓟꓲ ꓠꓬ ꓞꓳ ꓗꓶꓸ ꓒ ꓥ ꓡꓳ꓿ ꓬ-ꓗꓴ ꓐꓯˍ ꓟ ꓞꓳ ꓗꓶꓸ ꓒ ꓥ ꓡꓳ ꓐꓰ ꓬꓲ ꓕꓱ ꓡꓱ ꓬꓲ ꓙ ꓣꓳ ꓢꓲ ꓠꓲ ꓪꓴ-ꓢ ꓟꓲꓸ ꓙꓽ ꓗꓪ ꓬꓲ ꓢꓯꓼ ꓐꓽˍ ꓟ ꓔꓯ ꓐꓯ ꓟꓸ ꓖꓶˍ ꓕꓯ ꓥꓳ ꓠꓬꓲꓸ ꓠꓬꓲ ꓗꓪ ꓐꓰ ꓠꓴ ꓟꓲ ꓔꓯ ꓥꓪ ꓕꓱ ꓡꓱ ꓬꓲ ꓑ ꓩꓴ ꓖꓶˍ ꓥꓳ꓿ ꓠꓴ ꓟꓲ ꓕꓱ ꓟ ꓔꓯ ꓠꓬ ꓥꓪ ꓠꓬ ꓠꓬꓲꓸ ꓠꓬꓲ ꓗꓪ ꓐꓰ ꓬꓲ-ꓢꓷ-ꓡꓰ ꓞꓳ ꓫꓱꓽ ꓮꓽ ꓐꓽ ꓐꓰ ꓐꓯ ꓢꓲ ꓠꓲ ꓬꓲ ꓔꓯ ꓶꓻ ꓥꓳ ꓙꓱꓽ ꓖꓶ ꓖꓶˍ ꓡꓳ꓿ ꓖꓳ ꓟ ꓑꓳꓸ ꓓꓴ ꓠꓬꓲꓸ ꓠꓬꓲ ꓣꓳ ꓮ ꓒꓵꓽ ꓮ ꓑ ꓞꓳ ꓗꓶꓸ ꓣꓳ ꓗꓳꓸ ꓡ ꓟ ꓦꓬꓼ ꓠꓬꓲ ꓗ ꓗꓶꓸ ꓖꓶˍ ꓟ ꓮ ꓡꓲ ꓫꓵꓽ ꓙꓳˍ ꓥ ꓟꓲ ꓪꓴ-ꓢ ꓟꓲꓸ ꓙꓽ ꓗꓪ ꓪꓴ-ꓢ ꓥꓪ ꓠꓴꓽ ꓮ ꓒꓵꓽ ꓮ ꓑ ꓗꓶꓸ ꓖꓶˍ ꓟ ꓥꓪ ꓗꓶꓸ ꓖꓶˍ ꓟ ꓝꓴꓲ ꓔꓯ ꓖꓽ ꓖꓶ ꓡꓯ꓿ ꓬ-ꓗꓴ ꓡꓰ ꓐꓰ ꓥꓪ ꓠꓬ ꓠꓴ ꓡꓰ ꓥꓪ ꓔꓯ ꓟꓽ ꓖꓽ ꓖꓶ ꓕ ꓑꓳ ꓥꓪ ꓮ ꓒꓵꓽ ꓮ ꓑ ꓗꓪ ꓐꓰ ꓡꓻˍ ꓟ ꓙꓱꓽ ꓘꓶꓽ ꓕꓱ ꓟ ꓔꓯ ꓟꓽ ꓘꓶꓹ ꓡꓳ ꓖꓶ ꓕ ꓑꓳ ꓠꓴ ꓔꓯ ꓥꓪ ꓟꓽ ꓩꓴ ꓖꓶ꓾ ꓠꓴ ꓔꓯ ꓥꓪ ꓠꓬꓹ ꓔ ꓥꓳ ꓐꓰ ꓐꓯ ꓢꓲ ꓠꓲ ꓬ-ꓗꓴ ꓠꓬ ꓕꓲ ꓦꓬꓼ ꓡꓰ ꓶꓸ ꓡꓯꓽ ꓘꓳ ꓢꓲ ꓠꓲ ꓬꓲ ꓔꓯ ꓶꓻ ꓥꓳ ꓟꓽ ꓙꓱꓽ ꓖꓶ ꓕ ꓑꓳ ꓟꓽ ꓩꓴ ꓖꓶˍ ꓟ ꓡꓰ ꓐꓰ ꓠꓬꓲꓸ ꓠꓬꓲ ꓣꓳ ꓥ ꓟꓲ ꓪꓴ-ꓢ ꓟꓲꓸ ꓙꓽ ꓗꓪ ꓛꓲ ꓝꓲꓸ ꓖꓶ ꓢꓲ ꓠꓲ ꓪꓴ-ꓢ ꓡꓰ ꓙꓱꓽ ꓘꓶꓽ ꓕꓱ ꓟ ꓗꓪ ꓐꓰ ꓡꓲ ꓬꓰ ꓝꓲ ꓢꓲ ꓠꓲ ꓶꓻ ꓥꓳ ꓙꓱꓽ ꓖꓶ ꓡ ꓗꓪ ꓛꓲ ꓙꓲˍ ꓟ ꓟꓷꓽ ꓠꓷꓹ ꓣꓳ ꓡ ꓛꓱ ꓗꓪ ꓐꓰ ꓫꓸ ꓕꓳˍ ꓟ ꓞꓲ ꓤ ꓡꓯꓹ ꓤ ꓒꓲꓼ ꓡ ꓠꓹ ꓟ ꓐꓱ ꓶ ꓪꓴ-ꓢ ꓟꓲꓸ ꓙꓽ ꓗꓪ ꓣꓳ ꓠꓬ ꓛꓲ ꓝꓲꓸ ꓖꓶ ꓡꓯ ꓪꓽ ꓘꓴ ꓡꓯ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓗꓶꓸˍ ꓟ ꓠꓲꓽ ꓕꓱ ꓟ ꓔꓯ ꓣꓳ ꓞꓲ ꓤ ꓡꓯꓹ ꓤ ꓗꓪ ꓐꓰ ꓘꓶꓹ ꓡꓳ ꓖꓶ ꓡꓯ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓝꓮꓲ ꓠꓽ ꓐ ꓠꓬꓲꓽ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓟ ꓠꓬ ꓬ-ꓦ ꓕꓱ ꓟ ꓠꓬ ꓬꓲ ꓓꓶꓽ ꓡꓯꓽ ꓘꓳ ꓠꓹ ꓟ ꓐꓱ ꓶ ꓕꓱ ꓡꓱ ꓙꓰ ꓠꓹ ꓟ ꓙ ꓖꓴ ꓗꓪ ꓬꓲ ꓠꓬ ꓟꓷꓽ ꓠꓷꓹ ꓝꓸ ꓒ 400 ꓣꓳ ꓔꓯ ꓘꓴꓻ ꓢꓲ ꓠꓲ ꓟꓷꓽ ꓠꓷꓹ ꓝꓸ ꓝꓲˍ ꓡꓳ꓿ ꓖꓳ ꓕꓯ ꓟꓷꓽ ꓠꓷꓹ ꓝꓸ ꓒ 400 ꓣꓳ ꓘꓴꓽ ꓠꓯꓸꓼ ꓗꓪ ꓮꓽ ꓟ ꓓꓵꓽ ꓬꓰˍ ꓡꓳ꓿ ꓗꓶꓸˍ ꓟ ꓦ ꓜꓴ ꓖꓳ ꓟ ꓓꓵꓽ ꓬꓰˍ ꓡꓳ꓿ ꓟꓴꓽ ꓗꓪ ꓗꓴꓷꓼ ꓗꓪ ꓐꓹ ꓐ ꓪꓴ-ꓢ ꓙꓵꓽ ꓠꓲꓹ ꓕꓲ ꓗꓪ ꓬ-ꓦ ꓕꓱ ꓟ ꓫꓵꓻ ꓠꓹ ꓟ ꓐꓱ ꓶ ꓮꓽ ꓟ ꓡꓰ ꓕꓱ ꓡꓱ ꓙꓴꓽ ꓬꓲꓹ ꓓꓶꓽ ꓐꓯˍ ꓐꓰ ꓐꓯˍ ꓕꓯ ꓕꓱ ꓗꓶꓸˍ ꓟ ꓦ ꓕꓱ ꓟ ꓡꓰ ꓥꓪ ꓙꓰ ꓢꓲ ꓠꓲ ꓬꓲ ꓟꓷꓽ ꓠꓷꓹ ꓝꓸ ꓒ ꓐꓴ ꓟꓷꓽ ꓠꓷꓹ ꓔꓯ ꓣꓱꓽ ꓬꓰ ꓠꓲ ꓐꓰ ꓐꓯˍ ꓡꓳ꓿ ꓖꓳ ꓟ ꓑꓳꓸ ꓓꓴ ꓟꓷꓽ ꓠꓷꓹ ꓝꓸ ꓒ ꓐꓴ 400 ꓣꓳ ꓖꓳ ꓟ ꓠꓬ ꓗꓶꓸˍ ꓟ ꓦ ꓖꓳ ꓟ ꓗꓪ ꓐꓰ ꓬꓹ-ꓦ ꓕꓯ ꓟ ꓔꓯ ꓟꓷꓽ ꓠꓷꓹ ꓝꓸ ꓖꓶˍ ꓡꓳ꓿ ꓖꓳ ꓟ ꓑꓳꓸ ꓓꓴ ꓠꓬꓲꓸ ꓠꓬꓲ ꓣꓳ ꓪꓴ-ꓢ ꓦ ꓡꓱ ꓢꓴ ꓔꓯ ꓬꓲꓼ ꓠꓬꓲꓸ ꓢꓯꓼ ꓖꓶ ꓠꓲꓹ ꓫꓵˍ ꓟ ꓠꓬ ꓠꓬꓲꓸ ꓠꓬꓲ ꓦꓬꓼ ꓠꓬꓲ ꓗꓪ ꓥ ꓟꓲ ꓗꓶꓸˍ ꓟ ꓦ ꓜꓴꓽ ꓕꓯ ꓟ ꓠꓬ ꓟꓷꓽ ꓠꓷꓹ ꓝꓸ ꓢꓴ ꓐꓴ ꓔꓯ ꓣꓱꓽ ꓢꓲ ꓠꓲ ꓮꓽ ꓘꓶꓸ ꓟꓲꓽ ꓬꓰ ꓔꓬ ꓟ ꓦꓬꓼ ꓠꓬꓲ ꓥ ꓡꓳ꓿ ꓖꓳ ꓟ ꓑꓳꓸ ꓓꓴ ꓠꓬꓲꓸ ꓠꓬꓲ ꓣꓳ ꓕꓲ ꓫꓵꓽ ꓫꓵꓽ ꓢꓯꓼ ꓐ ꓓꓴ